ꓡ ꓞꓲ ꓕꓲ ꓣꓳ ꓒꓬꓱꓼ ꓡ ꓠꓬ ꓓꓴꓽ ꓙꓽ ꓢꓰꓹ ꓓꓴˍ ꓐꓰ ꓫꓬꓻ ꓔꓶ ꓠꓹ ꓟ ꓥ ꓡꓳ꓿ ꓕꓱ ꓡꓱ ꓓꓴꓽ ꓙꓽ ꓢꓰꓹ ꓓꓴ ꓠꓬ ꓣꓳ ꓮ ꓡꓲ ꓫꓵ ꓡ ꓞꓳ ꓥ ꓡ ꓐꓯˍ ꓟ ꓔꓯ ꓟꓽ ꓖꓶˍ ꓡꓳ꓿ ꓔꓱꓹ ꓜꓳꓽˍ ꓟ ꓓꓴꓽ ꓙꓽ ꓢꓰꓹ ꓓꓴ ꓗꓪ ꓐꓰ ꓙꓲˍ ꓟ ꓡ ꓞꓳ ꓕꓲ ꓣꓳ ꓒꓬꓱꓼ ꓡ ꓟ ꓡꓰ ꓐꓰ ꓓꓴꓽ ꓙꓽ ꓢꓰꓹ ꓓꓴ ꓥꓳꓽ ꓡꓰ ꓟ ꓗꓪ ꓐꓰ ꓥ ꓟꓲ ꓟꓽ ꓙꓲˍ ꓟ ꓡ ꓞꓳ ꓕꓲ ꓣꓳ ꓒꓬꓱꓼ ꓡꓰ ꓗꓴˍ ꓡꓳ꓿ ꓙꓲˍ ꓟ ꓓꓴꓽ ꓙꓽ ꓢꓰꓹ ꓓꓴ ꓞꓰꓻ ꓐ ꓡ ꓠꓹ ꓟ ꓑꓶˍ ꓟ ꓠꓲꓹ ꓟ ꓣꓱꓽ ꓬꓯꓼ ꓡꓳ꓿ ꓟꓲ ꓠꓯ ꓗꓪ ꓥꓶˍ ꓟ ꓔꓯ ꓔꓳꓹ ꓠꓹ ꓟ ꓘꓳ ꓣꓴ ꓟꓽ ꓐ ꓡ ꓠꓬ ꓟꓲ ꓠꓯ ꓗꓪ ꓐꓰ ꓓꓳ ꓙꓰ ꓕꓱ ꓟ ꓔꓯ ꓘꓳ ꓣꓴ ꓕꓲ ꓢꓲ ꓑꓶꓸ ꓔ ꓟ ꓥ ꓡꓳ꓿ ꓑꓶꓸ ꓔ ꓢꓴ ꓠꓬ ꓔꓳꓹ ꓢꓰꓼ ꓔꓯ ꓘꓳ ꓣꓴ ꓢꓴ ꓟꓽ ꓑꓶꓸ ꓢꓴ ꓠꓬ ꓟꓲ ꓠꓯ ꓗꓪ ꓬꓲ ꓔꓶ ꓟꓽ ꓙꓳ꓿ ꓕꓱ ꓡꓱ ꓥꓶˍ ꓟ ꓔꓯ ꓔꓳꓹ ꓓꓴ ꓢꓰꓼ ꓟꓽ ꓙꓳ ꓟꓽ ꓘꓳ ꓣꓴ ꓠꓬ ꓕꓱ ꓟꓲ ꓠꓯ ꓗꓪ ꓞꓳ ꓤ ꓕꓽ ꓬꓲ ꓐꓰ ꓐꓯ ꓘꓶ ꓙꓳˍ ꓟ ꓥ ꓡꓳ꓿ ꓢꓲ ꓒꓽ ꓬꓰ-ꓢꓴ ꓠꓯꓸꓼ ꓗꓪ ꓛꓳˍ ꓟ ꓥ ꓟꓲ ꓥꓶˍ ꓟ ꓔꓯ ꓘꓳ ꓣꓴ ꓢꓲ ꓑꓶꓸ ꓑꓶꓸ ꓡꓰ ꓟꓲ ꓠꓯ ꓗꓪ ꓔꓳꓹ ꓜꓳꓽ ꓡ ꓟ ꓔꓯ ꓘꓳ ꓣꓴˍ ꓟ ꓥ ꓡꓳ꓿ ꓑꓶꓸˍ ꓟ ꓠꓬ ꓪꓴ-ꓢ ꓔꓯ ꓠꓴ ꓠꓲꓹ ꓐꓰ ꓬꓲ ꓫꓱꓹ ꓤ ꓠꓴ ꓠꓲꓹ ꓔꓯ ꓐꓲ ꓞꓹ ꓢꓲ ꓙꓲˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓔꓯ ꓛꓳˍ ꓟ ꓠꓬ ꓢꓳ ꓫꓵꓽ ꓟꓽ ꓥ꓿ ꓖꓳ ꓟ ꓑꓶꓸ ꓓꓴ ꓦ ꓟꓲ ꓟꓽ ꓓꓴ ꓢꓲ ꓗꓴꓽ ꓣꓴ ꓔ ꓢꓲ ꓔꓲ ꓒꓳꓹ ꓡꓳꓸ ꓢꓴ ꓟꓽ ꓬꓲꓼ ꓠꓹ ꓟ ꓐꓰ ꓣꓳ ꓬꓲꓻ ꓔꓬ ꓟ ꓠꓬ ꓕꓲ ꓫꓵꓽ ꓣꓳ ꓥꓳ ꓡꓳꓸ ꓔꓬ ꓟ ꓠꓬ ꓕꓲ ꓫꓵꓽ ꓕꓱ ꓡꓱ ꓟꓽ ꓗꓷ ꓡꓰ ꓠꓹ ꓟ ꓣꓱꓽ ꓬꓰˍ ꓡꓳ ꓐꓰ ꓠꓬꓲꓸ ꓠꓬꓲ ꓟ ꓢꓲ ꓫꓬ ꓕꓳ ꓶ ꓢꓲ ꓗꓪ ꓐꓰ ꓢꓯꓼ ꓗꓷ ꓩꓴ ꓡ ꓥꓳ꓿